ꓬꓲ ꓧꓪ ꓧꓪ ꓐꓹ ꓐ ꓪꓴ-ꓢ ꓔꓯ ꓙꓳ ꓒꓯꓹ ꓟ ꓗꓪ ꓐꓰ ꓪ ꓟ ꓶꓼ ꓤ ꓫꓵꓹ ꓤ ꓖꓴ ꓫꓵꓽ ꓔꓯ ꓣꓳ ꓢꓷꓸ ꓪ ꓣꓳ꓿ ꓖꓳ ꓟ ꓑꓳꓸ ꓓꓴ ꓬꓲ ꓧꓪ ꓧꓪ ꓐꓹ ꓐ ꓪꓴ-ꓢ ꓔꓯ ꓙꓳ ꓒꓯꓹ ꓟ ꓗꓪ ꓐꓰ ꓪ ꓟ ꓶꓼ ꓤ ꓫꓵꓹ ꓤ ꓕꓱ ꓖꓴ ꓫꓵꓽ ꓠꓬꓲꓸ ꓠꓬꓲ ꓣꓳ ꓘꓴꓽ ꓠꓯꓸ ꓗꓪ ꓙꓳˍ ꓥꓳ ꓪ ꓟꓽ ꓙꓳ ꓢꓲꓽ ꓐꓰ ꓐꓯ ꓕꓯ ꓠꓬ ꓬꓲ ꓧꓪ ꓧꓪ ꓐꓹ ꓐ ꓪꓴ-ꓢ ꓔꓯ ꓙꓳ ꓒꓵꓽ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓲ ꓧꓪ ꓧꓪ ꓐꓹ ꓐ ꓪꓴ-ꓢ ꓔꓯ ꓙꓳ ꓒꓵꓽ ꓢꓴ ꓠꓬ ꓮ ꓡꓲ ꓫꓵꓽ ꓡ ꓞꓳ ꓥ ꓡꓳ ꓐꓰ ꓐꓯ ꓕꓯ ꓠꓬ ꓥꓳꓽ ꓙꓳ ꓕꓳ ꓶ 8 ꓕꓱ 13 ꓝꓲ ꓗꓪ ꓐꓳ ꓔ ꓡꓳ꓿ ꓥꓳꓽ ꓙꓳ ꓕꓳ ꓶ 8 ꓕꓱ 13 ꓝꓲ ꓗꓪ ꓠꓬ ꓮ ꓡꓲ ꓐꓰ ꓐꓳ ꓔ ꓡꓳ꓿ ꓥꓶˍ ꓟ ꓔꓯ ꓠꓲꓹ ꓜꓳˍ ꓡꓳ꓿ ꓥꓶˍ ꓟ ꓙ ꓖꓴ ꓗꓪ ꓟꓽ ꓫꓵꓽ ꓠꓲꓹ ꓫꓵ꓿ ꓝꓮꓲ ꓘꓶꓽ ꓘꓹ ꓠꓲꓹ ꓘꓹ ꓥ ꓟꓲ ꓟꓽ ꓙꓳ꓿ ꓝꓮꓲ ꓢꓴ ꓔꓯ ꓕꓱ ꓡꓱ ꓫꓵ ꓟꓽ ꓙꓲ ꓟ ꓗꓪ ꓐꓰ ꓢꓴ ꓔꓯ ꓠꓬꓲꓸ ꓟꓽ ꓟꓵ ꓕꓱ ꓡꓱ ꓟꓽ ꓬꓰ꓿ ꓝꓮꓲ ꓟꓽ ꓙꓲ ꓟ ꓙ ꓖꓴ ꓗꓪ ꓥ ꓟꓲ ꓟꓽ ꓫꓵꓽ ꓠꓲꓹ ꓫꓵ꓿ ꓢꓴ ꓔꓯ ꓟꓽ ꓓꓱꓻ ꓟ ꓥ ꓟꓲ ꓟꓽ ꓫꓸ ꓕꓱ ꓠꓲꓹ ꓫꓵ꓿ ꓢꓴ ꓔꓯ ꓖꓳ ꓓꓳꓽ ꓚ ꓠꓲ ꓟꓽ ꓓꓱꓻ ꓟ ꓐꓯ ꓠꓲ ꓕꓱ ꓡꓱ ꓫꓵꓽ ꓠꓲꓹ ꓟ ꓥ ꓟꓲ ꓟꓽ ꓙꓳ꓿ ꓟꓽ ꓓꓱꓻ ꓟ ꓚꓲ ꓛꓬ ꓟꓷꓽ ꓠꓷꓹ ꓡ ꓛꓱ ꓕꓱ ꓟ ꓔꓯ ꓥ ꓟꓲ ꓢꓲꓽ ꓢꓲꓽ ꓫꓬ ꓫꓬ ꓐꓰ ꓪꓴ-ꓢ ꓠꓲꓹ ꓡꓶꓽ ꓗꓪ ꓣꓱꓽˍ ꓡꓳ꓿ ꓕꓱ ꓟ ꓠꓬ ꓬꓲ ꓧꓪꓽ ꓧꓪꓽ ꓐꓹ ꓐ ꓪꓴ-ꓢ ꓔꓯ ꓙꓳ ꓒꓵꓽ ꓢꓴ ꓠꓲꓹ ꓟ ꓥ ꓡꓳ꓿ ꓫꓱꓽˍ ꓟ ꓙ ꓖꓴ ꓥ ꓡꓳ꓿ ꓖꓳ ꓟ ꓑꓳꓸ ꓓꓴ ꓠꓬꓲꓸ ꓠꓬꓲ ꓬꓲ ꓧꓪꓽ ꓧꓪꓽ ꓐꓹ ꓐ ꓪꓴ-ꓢ ꓠꓬ ꓣꓳ ꓔꓯ ꓶꓼ ꓤ ꓫꓱꓹ ꓤ ꓕꓱ ꓟꓬ ꓛꓲ ꓖꓶ ꓔ ꓡꓳ꓿ ꓬꓲ ꓔꓯ ꓙꓳ ꓒꓵꓽˍ ꓟ ꓗꓪ ꓐꓰ ꓪꓴꓸ ꓟ ꓶꓼ ꓤ ꓫꓱꓹ ꓤ ꓥ ꓡꓳ꓿ ꓬꓲ ꓟꓲ ꓠꓬ ꓙꓳ ꓒꓵꓽˍ ꓟ ꓟꓲ ꓐꓰ ꓐꓯ ꓔ ꓡꓳ꓿ ꓖꓳ ꓟ ꓑꓳꓸ ꓓꓴ ꓬꓲ ꓟꓲ ꓔꓯ ꓣꓳ ꓠꓬ ꓒꓵꓽ ꓡꓯ꓾ ꓬꓲ ꓔꓯ ꓙꓳ ꓒꓵꓽ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓖꓳ ꓡ ꓟ ꓦꓬꓼ ꓠꓬꓲ ꓗꓪ ꓬꓰ-ꓢꓴ ꓢꓲ ꓒꓽ ꓠꓬ ꓣꓳ ꓝꓴꓲ ꓕꓯ ꓟ ꓔꓯ ꓬꓲ ꓟꓯꓼ ꓙ ꓗꓷ ꓟ ꓥ ꓡꓳ꓿ ꓣꓳ ꓝꓴꓲ ꓔꓯ ꓬꓲ ꓟꓯꓼ ꓙ ꓗꓷ ꓕꓯ ꓬꓲ ꓮꓽ ꓘꓶꓸ ꓙꓳˍ ꓡꓳ꓿ ꓬꓲ ꓟꓲ ꓠꓯ ꓕꓲ ꓡꓳꓸ ꓡꓱꓸ ꓝꓴꓲ ꓬꓲ ꓕꓯꓽ ꓢꓳ ꓗꓪ ꓙꓰ ꓩꓴ ꓗꓷ ꓟ ꓑꓳꓸ ꓓꓴ ꓬꓲ ꓧꓪꓽ ꓧꓪꓽ ꓐꓹ ꓐ ꓪꓴ-ꓢ ꓠꓬ ꓬꓲ ꓔꓯ ꓒꓳꓹ ꓩꓴ ꓗꓷ ꓡꓳ꓿ ꓕꓱ ꓡꓱ ꓒꓳꓹ ꓩꓴ ꓗꓷ ꓕꓯ ꓬꓲ ꓠꓬ ꓮꓽ ꓘꓶꓸ ꓙꓳˍ ꓡꓳ꓿ ꓖꓳ ꓡꓱ ꓥ ꓟꓲ ꓣꓳ ꓙꓳ ꓠꓹ ꓟ ꓬꓲ ꓙꓳ ꓖꓶ ꓗꓷ ꓟ ꓑꓳꓸ ꓓꓴ ꓬꓲ ꓖꓪ ꓐꓰ ꓠꓬꓲꓸ ꓠꓬꓲ ꓣꓳ ꓠꓬ ꓟꓲ ꓠꓯ ꓫꓵꓽ ꓪꓴ ꓙ ꓖꓴ ꓗꓪ ꓠꓬ ꓣꓳ ꓙꓳ ꓟꓽ ꓛꓵ꓿ ꓦ-ꓡꓱ-ꓡꓴ-ꓬ꓿ ꓖꓳ ꓟ ꓑꓳꓸ ꓓꓴ ꓠꓬꓲꓸ ꓠꓬꓲ ꓟꓲ ꓠꓯ ꓫꓵꓽ ꓪꓴ ꓗꓪ ꓠꓻ ꓓꓴ ꓒꓬꓽ ꓓꓴ ꓡ ꓠꓹ ꓟ ꓦꓬꓼ ꓠꓬꓲ ꓐꓱ ꓶ ꓫꓸ ꓠꓲꓽ ꓕꓱ ꓡꓱ ꓫꓵꓽ ꓗꓪ ꓐꓰ ꓣꓳ ꓙꓲ ꓜꓴꓽ ꓟꓬ ꓑꓬ ꓙꓳ ꓔꓬ ꓡ꓿ ꓬꓰ-ꓢꓴ ꓢꓲ ꓒꓽ ꓠꓬ ꓗꓳꓸ ꓡ ꓟ ꓠꓬꓲ ꓔꓴ ꓘꓳꓼ ꓗꓪ ꓣꓳ ꓐꓱ ꓶ ꓡꓯꓼ ꓐꓳ ꓔꓶꓸ ꓓꓴ ꓗꓪ ꓣꓳ ꓝꓴꓲ ꓐꓱ ꓶ ꓣꓳ ꓙꓳ ꓠꓹ ꓟ ꓮꓽ ꓙꓵ ꓔꓯ ꓬꓲ ꓠꓬ ꓟꓯꓼ ꓙ ꓩꓴ ꓗꓷꓳ꓿ ꓖꓳ ꓟ ꓑꓳꓸ ꓓꓴ ꓣꓳ ꓐꓱ ꓶ ꓟꓯꓼ ꓙ ꓩꓴ ꓗꓷ ꓟ ꓕꓱ ꓟ ꓗꓪ ꓐꓰ ꓙꓳ ꓠꓲꓽ ꓕꓱ ꓟ ꓔꓯ ꓠꓬꓲꓸ ꓠꓬꓲ ꓡꓯꓼ ꓐꓳ ꓔꓶꓸ ꓓꓴ ꓗꓪ ꓕꓯꓼ ꓢꓲꓽ ꓩꓴ ꓗꓷ ꓡꓯ꓿ ꓖꓳ ꓢꓲ ꓠꓲ ꓬꓲ ꓧꓪꓽ ꓧꓪꓽ ꓐꓹ ꓐ ꓔꓯ ꓣꓳ ꓠꓬ ꓙꓳ ꓒꓵꓽ ꓡꓯ ꓐꓰ ꓟꓲ ꓠꓯ ꓗꓪ ꓣꓳ ꓕꓲ ꓕꓯ ꓤ ꓔꓬ ꓪ ꓟ ꓦꓬꓼ ꓠꓬꓲ ꓗꓪ ꓣꓳ ꓠꓬ ꓡ-ꓢ-ꓣꓴ ꓡꓰ ꓐꓰ ꓕꓲ ꓜꓲ ꓡꓰ ꓫꓸ ꓢꓲ ꓠꓲ ꓟꓲ ꓠꓯ ꓦꓬꓼ ꓠꓬꓲ ꓗꓳꓹ ꓬꓰ ꓓꓴ ꓟ ꓥ꓿ ꓟꓲ ꓓꓳꓽ ꓙꓳ ꓜꓽ ꓗꓴꓸ ꓠꓲꓹ ꓢꓲ ꓠꓲꓹ ꓙꓳ꓾ ꓜꓽ ꓜꓲꓼ ꓠꓲꓹ ꓢꓲ ꓠꓲꓹ ꓙꓳ꓾ ꓐꓳ ꓶ ꓙꓳ꓾ ꓟꓲ ꓓꓳꓽ ꓙꓳ ꓢꓲ ꓠꓲ ꓤꓲ ꓙꓳ ꓟꓯ ꓙꓳ ꓢꓲ ꓠꓲ ꓟꓲ ꓠꓯ ꓗꓪ ꓦꓬꓼ ꓠꓬꓲ ꓗꓳꓹ ꓢꓲ ꓠꓲ ꓠꓲꓹ ꓘꓪ ꓫꓵ ꓢꓲ ꓠꓲ ꓟꓲ ꓠꓯ ꓗꓪ ꓐꓰ ꓓꓳ ꓬꓰ ꓠꓹ ꓟ ꓐꓱ ꓶ ꓪꓴ-ꓢ ꓡꓰ ꓣꓳ ꓔꓯ ꓘꓴ ꓔ ꓡꓳ꓿ ꓖꓳ ꓟ ꓑꓳꓸ ꓓꓴ ꓝꓲ ꓓꓴ ꓐꓴ ꓦꓬꓼ ꓠꓬꓲ ꓗꓪ ꓥ ꓟꓲ ꓬꓲ ꓪꓽ ꓠꓬ ꓮꓽ ꓘꓶꓸ ꓟꓲ ꓓꓳꓽ ꓙꓳˍ ꓡꓳ꓿ ꓮꓽ ꓘꓶꓸ ꓪꓽ ꓠꓬꓲˍ ꓡꓳ꓿ ꓬꓲ ꓪꓽ ꓠꓬ ꓒꓱ ꓶ ꓗꓪ ꓥ ꓟꓲ ꓐꓳ ꓶ ꓗꓪ ꓥ ꓟꓲ ꓬꓲ ꓪꓽ ꓠꓬ ꓫꓸ ꓐꓲ ꓐꓯˍ ꓟ ꓟꓽ ꓐꓳ ꓔ꓿ ꓬꓲ ꓪꓽ ꓠꓬ ꓕꓲ ꓠꓬꓲꓸ ꓕꓲ ꓪꓽ ꓬꓰ ꓢꓲ ꓠꓲ ꓟꓽ ꓦ ꓡꓱ ꓢꓴ ꓥ ꓟꓲ ꓬꓲ ꓪꓽ ꓐꓳ ꓶ ꓙꓳˍ ꓟ ꓬꓲ ꓪꓽ ꓟꓲ ꓓꓳꓽ ꓙꓳˍ ꓟ ꓬꓲ ꓪꓽ ꓪꓽ ꓠꓬꓲˍ ꓟ ꓕꓱ ꓟ ꓔꓯ ꓓꓵꓽ ꓙꓽ ꓟꓴ ꓢꓲ ꓠꓲ ꓬꓲ ꓪꓽ ꓠꓬ ꓙꓳ ꓢꓲ ꓠꓲ ꓦ ꓡꓱ ꓡ ꓡꓳ ꓐꓰ ꓢꓲ ꓫꓸ ꓕꓳ ꓗꓪ ꓐꓳ ꓔ ꓡꓳ꓿ ꓮ-ꓐ-ꓡ-ꓦ ꓐꓴ ꓦꓬꓼ ꓠꓬꓲ ꓗꓪ ꓥ ꓟꓲ ꓬꓲ ꓪꓽ ꓠꓬ ꓫꓸ ꓡꓳ ꓐꓰ ꓟꓽ ꓐꓳ ꓔ꓿ ꓮ-ꓐ-ꓡ-ꓦ ꓐꓴ ꓦꓬꓼ ꓠꓬꓲ ꓗꓪ ꓥ ꓟꓲ ꓮ-ꓐ-ꓡ-ꓦ ꓐꓴ ꓬꓲ-ꓢꓯꓼ ꓐꓴ ꓕꓲ ꓢ ꓕꓲ ꓢ ꓗꓪ ꓥ ꓟꓲ ꓬꓲ-ꓢꓷ-ꓡꓰ ꓐꓴ ꓥ ꓟꓲ ꓞꓳ ꓑꓳ ꓓꓽ ꓟ ꓥ ꓡꓳ꓿ ꓟꓲ ꓓꓳꓽ ꓙꓳ ꓢꓴ ꓥ ꓡꓳ ꓐꓰ ꓢꓲ ꓫꓸ ꓕꓳ ꓗꓪ ꓐꓳ ꓔ ꓡꓳ꓿ ꓠꓬꓲꓸ ꓠꓬꓲ ꓣꓳ ꓦꓬꓼ ꓠꓬꓲ ꓗꓪ ꓥ ꓟꓲ ꓣꓱꓽ ꓛꓰ ꓦꓬꓼ ꓠꓬꓲ ꓗꓪ ꓥ ꓟꓲ ꓬꓲ ꓧꓪꓽ ꓧꓪꓽ ꓐꓹ ꓐ ꓪꓴ-ꓢ ꓠꓬ ꓣꓳ ꓫꓸ ꓠꓹ ꓟ ꓮꓽ ꓙꓵ ꓔꓯ ꓡꓯꓼ ꓐꓳ ꓔꓴꓸ ꓓꓴ ꓗꓪ ꓬꓰ-ꓢꓴ ꓢꓲ ꓒꓽ ꓡꓰ ꓕꓯꓼ ꓢꓲꓽ ꓩꓴ ꓖꓳ꓿ ꓖꓳ ꓟ ꓑꓳꓸ ꓓꓴ ꓮꓽ ꓙꓵ ꓕꓯꓼ ꓡꓳ ꓖꓳ꓿ ꓖꓳ ꓟ ꓑꓳꓸ ꓓꓴ ꓣꓳ ꓠꓬ ꓬꓰ-ꓢꓴ ꓟꓲ ꓗꓪ ꓐꓰ ꓬꓲ ꓧꓪꓽ ꓧꓪꓽ ꓐꓹ ꓐ ꓪꓴ-ꓢ ꓔꓯ ꓙꓳ ꓒꓬꓱꓼ ꓠꓲꓽ ꓐꓰ ꓐꓯ ꓕꓯ ꓠꓬ ꓬꓰ-ꓢꓴ ꓢꓲ ꓒꓽ ꓡꓯꓼ ꓐꓳ ꓔꓴꓸ ꓓꓴ ꓗꓪ ꓠꓴ ꓐꓱ ꓶ ꓫꓸ ꓩꓴ ꓗꓷ ꓟ ꓠꓴ ꓐꓱ ꓶ ꓟꓶꓽ ꓶꓻ ꓔꓲꓸ ꓠꓲ ꓟꓲ ꓓꓳꓽ ꓟꓽ ꓙꓳ ꓙꓳ ꓬꓲ ꓟꓯꓻ ꓖꓶ ꓗꓴ ꓗꓷ ꓟ ꓮꓽ ꓙꓵ ꓡꓰ ꓠꓬ ꓠꓴ ꓐꓱ ꓶ ꓗꓹ ꓛꓲ ꓓꓴ ꓟꓲ ꓓꓳꓽ ꓪ ꓓꓴ ꓒꓱ ꓶ ꓪ ꓓꓴ ꓥ ꓡꓳ꓿ ꓖꓳ ꓟ ꓑꓳꓸ ꓓꓴ ꓟꓲ ꓠꓯ ꓗꓪ ꓕꓯ ꓕꓯ ꓤ ꓔꓬ ꓕꓯ ꓡ-ꓢ-ꓣꓴ ꓡꓰ ꓐꓰ ꓫꓸ ꓢꓲ ꓠꓲ ꓫꓸ ꓫꓵ ꓠꓲ ꓐꓰ ꓐꓯ ꓫꓵ ꓟ ꓠꓲꓹ ꓟ ꓕꓽ ꓗꓷ ꓔ꓿ ꓮ-ꓐ-ꓡ-ꓦ ꓡꓰ ꓐꓰ ꓞꓳ ꓐꓳ ꓬꓰ ꓢꓲ ꓠꓲ ꓬꓳ-ꓑꓲ ꓡꓰ ꓥ ꓟꓲ ꓫꓸ ꓥ ꓟꓲ ꓕꓯ ꓕꓯ ꓤ ꓥ ꓡꓳ꓿ ꓗꓳꓹ ꓬꓰ ꓢꓲ ꓠꓲ ꓬꓳ-ꓑꓲ ꓡꓰ ꓐꓰ ꓡꓲ ꓑ ꓡꓲ ꓟ ꓡꓯꓹ ꓤ ꓗꓪ ꓛꓲ ꓞꓳ ꓐꓳ ꓬꓰ ꓢꓲ ꓠꓲ ꓟꓲ ꓓꓳꓽ ꓙꓳ ꓙꓳ ꓠꓲꓹ ꓘꓪ ꓫꓵ ꓫꓵ ꓠꓲ ꓟꓲ ꓠꓯ ꓕꓳ ꓟ ꓗꓪ ꓐꓰ ꓥꓪ ꓓꓳ ꓬꓰ ꓥꓳ ꓐꓰ ꓐꓯ ꓐ ꓡ ꓠꓹ ꓟ ꓐꓱ ꓶ ꓕꓱ ꓡꓱ ꓫꓵꓽ ꓶꓼ ꓤ ꓫꓵꓹ ꓤ ꓪ ꓠꓹ ꓟ ꓐꓱ ꓶ ꓬꓲ ꓧꓪꓽ ꓧꓪꓽ ꓐꓹ ꓐ ꓪꓴ-ꓢ ꓔꓯ ꓙꓳ ꓒꓱ ꓡꓯ ꓐꓰ ꓪꓴ-ꓢ ꓠꓱ ꓠꓲꓹ ꓗꓪ ꓐꓰ ꓢꓯꓼ ꓖꓶ ꓩꓴ ꓡ ꓡꓳ꓿ ꓟꓸ ꓟꓲ ꓕꓱ ꓟ ꓔꓯ ꓠꓴ ꓜ ꓜꓲꓼ ꓐ ꓡ ꓝꓲ ꓐꓰ